ꓠꓬꓲ ꓠꓬꓲ ꓣꓳ ꓦ ꓢꓲ ꓪ ꓟꓶ ꓠꓹ ꓟ ꓢꓲ ꓫꓬ ꓕꓳ ꓶ ꓢꓲ ꓠꓬ ꓟ-ꓕꓲ ꓕꓳ ꓶ 21 ꓕꓱ 23 ꓝꓲ ꓗꓪ ꓐꓰ 27 ꓝꓲ ꓗꓪ ꓛꓲ ꓥ ꓡꓳ꓿ ꓬꓰ-ꓢꓴ ꓠꓬ ꓢꓲ ꓫꓬ ꓦꓲ ꓗꓪ ꓓꓴ ꓡꓰ ꓢꓲ ꓟꓸ ꓖꓶ ꓔꓬ ꓕꓯ ꓔꓲ ꓒ ꓪꓴꓸ ꓔꓴ ꓣꓱꓽ ꓢꓴ ꓐꓴ ꓐꓰ ꓑ ꓫꓬꓼ ꓐꓴ ꓗꓪ ꓟ ꓞꓳ ꓪꓴꓽ ꓞꓳ ꓔꓲ ꓐꓴ ꓬꓲ ꓔꓲ ꓡ ꓢꓲ ꓠꓴ ꓕꓱ ꓟꓬ ꓫꓵꓽ ꓬꓰ ꓟ ꓠꓬ ꓮꓸ ꓫꓵ ꓙꓲ ꓪꓽ ꓗꓪ ꓐꓰ ꓬꓰ ꓟ ꓥ ꓡ꓿ ꓙꓲ ꓪꓽ ꓕꓱ ꓟ ꓮꓽ ꓟ ꓡꓰ ꓠꓴ ꓔꓯ ꓖꓶ ꓡ ꓡ ꓐꓰ ꓠꓽ ꓠꓬ ꓡꓳ꓿ ꓬꓰ-ꓢꓴ ꓡꓰ ꓬꓲ ꓪꓽ ꓔꓯ ꓒꓳꓹ ꓖꓶ ꓢꓲ ꓠꓴ ꓪꓽ ꓔꓯ ꓟꓲ ꓥꓪ ꓕꓲ ꓘꓶꓽ ꓠꓽ ꓠꓬ ꓠꓬꓲ ꓠꓴ ꓪꓽ ꓥꓪ ꓔꓯ ꓒꓳꓹ ꓖꓶ ꓡ ꓕꓲ ꓠꓽ ꓮ ꓡꓲ ꓫꓵꓽ ꓙꓲ ꓪꓽ ꓗꓪ ꓐꓰ ꓥꓪ ꓕꓱ ꓟꓬ ꓫꓵꓽ ꓬꓰ ꓟ ꓥꓪ ꓬꓲ ꓟꓲ ꓠꓴ ꓪꓽ ꓔꓯ ꓐꓰ ꓖꓶ ꓥꓳ꓿ ꓬꓳ-ꓦ ꓡꓰ ꓖꓳ ꓓꓱ ꓔꓲ ꓖꓶ ꓟ ꓠꓬ ꓮꓽ ꓟ ꓗꓪ ꓐꓰ ꓥ ꓡ꓾ ꓪꓴ-ꓢ ꓗꓪ ꓐꓰ ꓥ ꓡ꓾ ꓞꓳ ꓤ ꓗꓪ ꓐꓰ ꓥ ꓡ ꓐꓰ ꓠꓽ ꓠꓬ ꓡꓳ꓿ ꓖꓳ ꓕꓯ ꓬꓲ ꓪꓽ ꓗꓪ ꓚꓱꓹ ꓡꓰ ꓘꓳ ꓢꓲ ꓣꓳ ꓠꓬ ꓪꓴ-ꓢ ꓗꓪ ꓐꓰ ꓥꓳ ꓐꓰ ꓖꓶ ꓠꓬ ꓬꓲ ꓡꓰ ꓖꓳ ꓡꓱ ꓥ ꓠꓬ ꓠꓴ ꓪꓽ ꓮꓸ ꓫꓵ ꓪꓴꓸ ꓠꓬꓲ ꓬꓲ ꓔꓯ ꓟꓽ ꓙꓲ ꓡ ꓐꓰ ꓡ ꓥꓳ꓿ ꓞꓳ ꓤ ꓗꓪ ꓐꓰ ꓥꓳ ꓐꓰ ꓖꓶ ꓟꓲ ꓮꓽ ꓙꓵ ꓢꓴ ꓡꓰ ꓬꓳ-ꓦ ꓔꓯ ꓠꓽ ꓟꓷꓽ ꓠꓷꓹ ꓝꓸ ꓢꓴ ꓛꓬ ꓔ ꓠꓬꓲ ꓣꓳ ꓠꓬ ꓞꓳ ꓜꓴꓻ ꓔꓯ ꓙꓳ ꓓꓴ ꓙꓳˍ ꓡꓳ ꓐꓰ ꓢꓲ ꓬꓲ ꓪꓽ ꓡꓰ ꓬꓰ-ꓢꓴ ꓔꓯ ꓥꓪ ꓠꓴꓽ ꓟꓽ ꓢꓷꓸ ꓐꓰ ꓒꓳꓹ ꓖꓶˍ ꓡꓳ꓿ ꓖꓳ ꓡꓱ ꓠꓬ ꓬꓰ-ꓢꓴ ꓡꓰ ꓬꓲ ꓪꓽ ꓔꓯ ꓥꓪ ꓬꓰˍ ꓟ ꓕꓱ ꓟꓬ ꓫꓵꓽ ꓟꓲ ꓮꓸ ꓫꓵ ꓙꓲ ꓪꓽ ꓗꓪ ꓐꓰ ꓬꓰˍ ꓟ ꓥꓪ ꓟꓲ ꓠꓴ ꓪꓽ ꓔꓯ ꓟꓽ ꓐꓯ ꓖꓶ ꓐꓰ ꓖꓶˍ ꓡꓳ꓿ ꓮ ꓟꓶ ꓖꓶ ꓟ ꓠꓬ ꓪꓴ-ꓢ ꓓꓳ ꓫꓵ ꓓꓳ ꓗꓪ ꓐꓰ ꓥ ꓡꓳ꓿